ꓮꓽ ꓙꓵ ꓢꓴ ꓔꓯ ꓧꓪ ꓧꓪ ꓪꓴ-ꓢ ꓠꓬ ꓣꓳ ꓐꓰ ꓮ ꓕꓯˍ ꓟꓲ ꓔꓬ ꓢꓲ ꓣꓳ ꓔꓯ ꓔ ꓙ ꓬꓲ ꓙ ꓟ ꓗꓪ ꓐꓰ ꓕꓲ ꓠꓬꓲ ꓠꓲꓹ ꓕꓲ ꓠꓬꓲ ꓧꓪ ꓧꓪ ꓕꓱ ꓡꓱ ꓗꓳꓸ ꓡ ꓟ ꓑꓶꓸ ꓓꓴ ꓣꓳ ꓮꓽ ꓙꓵ ꓢꓴ ꓪꓴ-ꓢ ꓔꓯ ꓫꓸ ꓟꓳ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓠꓬꓲꓸ ꓠꓬꓲ ꓢꓲ ꓒꓽ ꓛꓳꓽ ꓠꓬꓲ ꓟ ꓟꓴꓽ ꓘꓶꓽ ꓗꓪ ꓥ ꓟꓲ ꓣꓳ ꓝꓮꓲ ꓝꓸ ꓢꓲ ꓠꓬꓲ ꓫꓱꓸ ꓖꓶ ꓪꓴꓸ ꓡꓰ ꓕꓲ ꓪꓺꓼ ꓟ ꓬꓲ ꓙꓲ ꓕꓱ ꓡꓱ ꓘꓳ ꓣꓴ ꓟꓶˍ ꓟ ꓐꓰ ꓕꓲ ꓡꓰ ꓕꓱ ꓡꓱ ꓙꓲ ꓗꓪ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓡꓯꓽ ꓘꓳ ꓠꓹ ꓟ ꓟꓸ ꓟꓲ ꓔꓯ ꓟꓳꓸ ꓣꓳ ꓬꓲ ꓪꓴꓸ ꓕꓲ ꓝꓲꓸ ꓖꓳ ꓡꓱ ꓵ ꓓꓴ ꓬꓰ ꓡꓯ꓿ ꓮ ꓛꓬ ꓙꓱ ꓕꓳ ꓶ 3 ꓕꓱ ꓟ 22 ꓝꓲꓸ ꓐꓰ 23 ꓝꓲꓸ ꓗꓪ ꓣꓳ ꓵ ꓓꓴ ꓬꓰˍ ꓥꓳ꓿ ꓮ ꓛꓬ ꓙꓱ ꓕꓳ ꓶ 3 ꓕꓱ 22 ꓝꓲꓸ ꓗꓪ ꓐꓰ 23 ꓝꓲꓸ ꓗꓪ ꓛꓲ ꓮ ꓡꓲꓳ ꓐꓯ ꓠꓬ ꓬꓲ ꓪꓴꓽ ꓧꓪꓽ ꓬꓲ ꓠꓲꓹ ꓙꓽ ꓟꓬ ꓗꓪ ꓟ ꓠꓬ ꓟꓽ ꓖꓴ ꓡꓰ꓿ ꓬꓲ ꓫꓱꓸ ꓤ ꓠꓲꓹ ꓟꓲ ꓟꓽ ꓡꓳꓹ ꓬꓰ꓿ ꓕꓲ ꓠꓯꓼ ꓡꓰ ꓕꓲ ꓠꓯꓼ ꓬꓲ ꓠꓲꓹ ꓙꓽ ꓟꓬ ꓗꓪ ꓟ ꓠꓬ ꓬꓲ ꓫꓵꓼ ꓥ ꓢꓲ ꓬꓲ ꓑꓶꓸ ꓟꓽ ꓞꓷꓹ꓿ ꓬꓲ ꓦ ꓡꓱ ꓐꓳ ꓠꓲꓹ ꓥ ꓟꓲ ꓬꓲ ꓓꓽ ꓟ ꓥꓳ꓿ ꓟꓸ ꓟꓲ ꓕꓱ ꓟ ꓗꓪ ꓐꓰ ꓣꓳ ꓙꓻ ꓡꓯꓽ ꓘꓳ ꓠꓲꓹ ꓫꓵˍ ꓟ ꓠꓬ ꓠꓲꓹ ꓙꓽ ꓟꓬ ꓗꓪ ꓟ ꓐꓰ ꓫꓱꓸ ꓤ ꓢꓴ ꓪꓴ-ꓢ ꓐꓰ ꓟꓸ ꓟꓲ ꓕꓲ ꓟꓳꓼ ꓖꓳ ꓡꓱ ꓐꓯ ꓢꓲ ꓠꓬꓲ ꓣꓳ ꓙꓻ ꓡꓯꓽ ꓘꓳ ꓠꓲꓹ ꓫꓵˍ ꓟ ꓥ ꓪ꓿ ꓮ ꓠꓬꓲ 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 ꓣꓳ ꓟꓸ ꓟꓲ ꓵ ꓗꓷ ꓟ ꓗꓪ ꓣꓳ ꓓꓵꓽ ꓙꓽ ꓠꓬꓲˍ ꓕꓯ ꓬꓲ ꓧꓪꓽ ꓪꓴ-ꓢ ꓠꓬ ꓬꓲ ꓠꓲꓹ ꓙꓽ ꓟꓬ ꓗꓪ ꓟ ꓕꓱ ꓟ ꓠꓬ ꓮ ꓕꓯˍ ꓟꓲ ꓟꓽ ꓖꓴ ꓡꓰ ꓟꓽ ꓡꓳꓹ ꓬꓰ ꓐꓰ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓮ ꓡꓲ ꓠꓬꓲ ꓝꓮꓲ ꓟꓽ ꓞꓲ ꓬꓲ ꓫꓱꓸ ꓤ ꓠꓲꓹ ꓥ ꓟꓲ ꓟꓽ ꓡꓳꓹ ꓬꓰ꓿ ꓬꓲ ꓠꓲꓹ ꓙꓽ ꓟꓬ ꓗꓪ ꓟ ꓕꓱ ꓟ ꓥ ꓟꓲ ꓟꓽ ꓖꓴ ꓡꓰ ꓖꓴ ꓡꓰ ꓟꓽ ꓓ ꓟ ꓬꓲ ꓠꓲꓹ ꓙꓽ ꓟꓬ ꓗꓪ ꓟ ꓙꓳ ꓢꓴ ꓥꓳ ꓐꓯˍ ꓟ ꓟꓸ ꓟꓲ ꓕꓱ ꓟ ꓗꓪ ꓐꓰ ꓕꓱ ꓡꓱ ꓢꓷ ꓪ ꓡꓳ꓿ ꓖꓳ ꓟ ꓡꓰ ꓟꓽ ꓞꓲ ꓬꓲ ꓧꓪꓽ ꓪꓴ-ꓢ ꓠꓬ ꓕꓲ ꓠꓯꓼ ꓡꓰ ꓕꓲ ꓠꓯꓼ ꓬꓲ ꓠꓲꓹ ꓙꓽ ꓟꓬ ꓗꓪ ꓟ ꓕꓱ ꓟ ꓠꓽ ꓬꓲ ꓫꓵꓽ ꓥ ꓢꓲ ꓠꓬꓲ ꓬꓲ ꓑꓶꓸ ꓟꓽ ꓞꓷꓹ ꓐꓯˍ ꓟ ꓟꓸ ꓟꓲ ꓗꓪ ꓐꓰ ꓕꓱ ꓡꓱ ꓣꓳ ꓵ ꓗꓷ ꓟ ꓥ ꓪ꓿ ꓖꓳ ꓟ ꓐꓳ ꓠꓲꓹ ꓫꓵꓽ ꓧꓪ ꓤ ꓐꓳ ꓠꓬꓲꓸ ꓠꓬꓲ ꓣꓳ ꓪꓴ-ꓢ ꓠꓬ ꓣꓳ ꓔꓯ ꓠꓲꓹ ꓙꓽ ꓟꓬ ꓗꓪ ꓟ ꓥꓳ꓾ ꓣꓳ ꓔꓯ ꓔ ꓙ ꓬꓲ ꓙ ꓟ ꓙꓽ ꓗꓪ ꓟ ꓕꓱ ꓟ ꓠꓽ ꓟꓽ ꓖꓴ ꓡꓰ ꓐꓯ ꓕꓯ ꓠꓬ ꓮ ꓕꓯ ꓥ ꓟꓲ ꓠꓲꓹ ꓙꓽ ꓟꓬ ꓗꓳ ꓢꓴ ꓥꓳ ꓐꓰ ꓣꓳ ꓮ ꓡꓲ ꓕꓲ ꓥ ꓟꓲ ꓢꓷꓸ ꓡꓰ ꓝꓲ꓿ ꓝꓮꓲ ꓟꓽ ꓞꓲ ꓬꓲ ꓫꓱꓸ ꓤ ꓠꓲꓹ ꓕꓱ ꓟ ꓥ ꓟꓲ ꓟꓽ ꓡꓳꓹ ꓬꓰ ꓐꓯ ꓟ ꓡꓰ ꓐꓰ ꓣꓳ ꓜꓶꓻ ꓙꓳˍ ꓟ ꓥ ꓔ ꓑꓳꓸ꓾ ꓦꓬꓼ ꓠꓬꓲ ꓙꓳˍ ꓟ ꓥ ꓔ ꓑꓳꓸ ꓡꓳꓹ ꓬꓰ ꓟꓽ ꓓ ꓟ ꓬꓲ ꓫꓱꓸ ꓤ ꓠꓲꓹ ꓥ ꓡꓳ ꓐꓰ ꓟꓸ ꓟꓲ ꓕꓱ ꓟ ꓗꓪ ꓐꓰ ꓕꓱ ꓡꓱ ꓢꓷ ꓪ ꓡꓳ꓿ ꓖꓳ ꓟ ꓐꓳ ꓓꓴ ꓮꓽ ꓠꓱ ꓟ ꓬꓲ ꓧꓪꓽ ꓪꓴ-ꓢ ꓐꓰ ꓮ ꓟꓶ ꓟ ꓣꓳ ꓦ ꓡꓱ ꓔꓬ ꓟ ꓪꓴ-ꓢ ꓠꓬ ꓬꓲ ꓕꓲ ꓣꓳ ꓡꓰ ꓥꓳ꓿ ꓬꓲꓼ ꓤ ꓠꓬꓲ ꓤ ꓐꓴ ꓮ ꓡꓲ ꓠꓬꓲ ꓣꓳ ꓮ ꓕꓯˍ ꓟꓲ ꓦ ꓡꓱ ꓐꓳ ꓓꓴ ꓬꓰ ꓡꓯ꓿ ꓣꓳ ꓕꓱ ꓡꓱ ꓦ ꓡꓱ ꓐꓳ ꓠꓹ ꓟ ꓕꓱ ꓟ ꓠꓬ ꓢꓲ ꓒꓽ ꓪꓴ-ꓢ ꓠꓬ ꓬꓲ ꓠꓲꓹ ꓙꓽ ꓟꓬ ꓗꓪ ꓟ ꓐꓰ ꓬꓲ ꓫꓱꓸ ꓤ ꓠꓲꓹ ꓠꓬ ꓮ ꓕꓯˍ ꓟꓲ ꓣꓳ ꓔꓯ ꓫꓱꓸ ꓤ ꓙꓽ ꓗꓳ ꓔꓬ ꓢꓴ ꓪꓴ-ꓢ ꓥꓳ ꓐꓰ ꓣꓳ ꓕꓱ ꓡꓱ ꓢꓷꓸ ꓡꓰ ꓝꓲ ꓡꓯ꓿ ꓖꓳ ꓟ ꓐꓳ ꓓꓴ ꓠꓬꓲ ꓪꓴ-ꓢ ꓬꓲ ꓫꓱꓸ ꓤ ꓟ ꓐꓰ ꓬꓲ ꓠꓲꓹ ꓙꓽ ꓟꓬ ꓗꓪ ꓟ ꓔꓯ ꓣꓳ ꓡꓯꓼ ꓫꓵ ꓡꓯꓼ ꓫꓵ ꓓꓴꓽ ꓙꓽ ꓠꓬꓲ ꓡꓯ꓿ ꓮ ꓠꓬꓲ ꓬꓲ ꓪꓴꓸ ꓕꓲ ꓘꓶꓽ ꓗꓪ ꓣꓳ ꓓꓴꓽ ꓙꓽ ꓠꓲꓹ ꓫꓵˍ ꓟ ꓠꓬ ꓬꓲ ꓚꓰꓸ ꓪꓴꓸ ꓕꓳ 32 ꓕꓱ 10 ꓝꓲꓸ ꓗꓪ ꓬ-ꓗꓴ ꓔꓯ ꓠꓲꓹ ꓙꓽ ꓟꓬ ꓗꓳ ꓢꓲ ꓫꓱꓸ ꓤ ꓟ ꓡꓰ ꓥ ꓟ ꓔꓯ ꓣꓳ ꓓꓴꓽ ꓙꓽ ꓠꓬꓲˍ ꓥꓳ꓿ ꓠꓴ ꓡꓰ ꓠꓴ ꓚꓳ ꓑꓸ ꓥꓪ ꓔꓯ ꓟꓳꓸ ꓖꓶ ꓡ ꓟ ꓠꓲꓹ ꓙꓽ ꓟꓬ ꓗꓪ ꓟ ꓐꓰ ꓦ ꓡꓱ ꓐꓳˍ ꓟ ꓮꓽ ꓙꓵ ꓗꓪ ꓮꓸ ꓓꓲꓽ ꓣꓳˍ ꓟ ꓕꓲ ꓫꓵꓽ ꓥ ꓟꓲ ꓥꓪ ꓟꓶ ꓟꓽ ꓒꓵꓽ꓿ ꓧꓶꓸ ꓕꓯ ꓬꓴ-ꓔ ꓠꓯ ꓬꓰ ꓕꓱ ꓟ ꓔꓯ ꓥꓪ ꓗꓳꓸ ꓡ ꓕꓯ ꓥꓪ ꓠꓽ ꓙꓽ ꓥꓳꓽ ꓕꓲ ꓕꓶˍ ꓡꓰ ꓙꓳˍ ꓡꓳ꓿ ꓮ ꓟꓶ ꓠꓽ ꓠꓬꓲ ꓜꓴꓻ ꓓꓽ ꓟ ꓒꓬꓱꓼ ꓡꓳ꓿ ꓮ ꓟꓯ꓿ ꓮ ꓠꓬ ꓬꓲ ꓧꓪꓽ ꓪꓴ-ꓢ ꓠꓬ ꓫꓱꓸ ꓤ ꓟ ꓐꓰ ꓙꓽ ꓬꓲ ꓠꓲꓹ ꓙꓽ ꓟꓬ ꓗꓪ ꓟ ꓙꓳ ꓢꓴ ꓥ ꓟ ꓥ ꓟꓲ ꓕꓱ ꓟ ꓗꓪ ꓐꓰ ꓬ-ꓗꓴ ꓔꓯ ꓠꓲꓹ ꓙꓽ ꓟꓬ ꓗꓪ ꓟ ꓫꓱꓸ ꓤ ꓟ ꓗꓪ ꓐꓰ ꓥ ꓟꓲ ꓣꓳ ꓕꓱ ꓡꓱ ꓢꓷ ꓪ ꓟ ꓥꓳ꓿ ꓚꓵ ꓚꓵ ꓬ-ꓗꓴ ꓠꓬ ꓬꓲ ꓮ ꓪꓴ ꓡ-ꓐ-ꓠ ꓔꓬ ꓟ ꓟꓲ-ꓢꓳ-ꓑꓳ-ꓔ-ꓟꓲ ꓟꓴꓽ ꓗꓪ ꓙꓰˍ ꓕꓯ ꓬꓴ-ꓔ ꓠꓯ ꓬꓲ ꓗꓳꓸ ꓙꓰˍ ꓕꓯ ꓠꓬ ꓬꓲ ꓠꓬ ꓙꓽ ꓥꓳꓽ ꓕꓲ ꓕꓶˍ ꓡꓰ ꓔꓳꓹ ꓢꓲ ꓠꓬꓲ ꓙꓽ ꓥꓳꓽ ꓕꓲ ꓕꓶˍ ꓐꓰ ꓗꓳꓸ ꓙꓰˍ ꓟ ꓥꓳ꓿ ꓖꓳ ꓡꓱ ꓥ ꓟꓲ ꓬꓲ ꓚꓱꓹ ꓡ ꓕꓯ ꓠꓬꓲ ꓜꓴꓻ ꓓꓽ ꓟ ꓒꓬꓱꓼ ꓡꓳ꓿ ꓬꓲ ꓪꓴꓸ ꓠꓬ ꓬꓲ ꓕꓲ ꓟ ꓔꓱꓸˍ ꓡ ꓙꓰ ꓡ ꓐꓯˍ ꓟꓲ ꓗꓸ ꓠꓯꓸ ꓠꓬ ꓬꓲ ꓦꓲ ꓗꓪ ꓙꓳ ꓡꓲ-ꓬ ꓐꓰ ꓡ-ꓚꓰ ꓬꓲ ꓕꓲ ꓦꓲ ꓢꓴ ꓒꓬꓱꓼ ꓡꓳ꓿ ꓬꓲ ꓦꓲ ꓢꓲ ꓟ ꓒꓬꓱꓼ ꓡꓳ꓿ ꓤ ꓠꓱ ꓟ ꓞꓲ ꓥ ꓟꓲ ꓮꓽ ꓟꓬꓹ ꓕꓱ ꓡꓱ ꓟꓶ ꓡꓰˍ ꓟ ꓥꓳ꓿ ꓮ ꓡꓲ ꓬꓲ ꓗꓳꓸ ꓗꓳ ꓬꓲ ꓬꓲꓼ ꓡ ꓕꓯ ꓬꓲ ꓗꓳꓸ ꓗꓳ ꓬꓰ-ꓢꓴ ꓔꓯ ꓔꓳꓹ ꓜꓳꓽˍ ꓟ ꓘꓴꓽ ꓠꓯꓸꓼ ꓗꓪ ꓬꓲ ꓠꓬ ꓬꓲ ꓜꓴ ꓬꓲ ꓜꓴ ꓕꓱ ꓡꓱ ꓐꓱꓽ ꓔ ꓢꓲ ꓠꓬꓲ ꓕꓲ ꓜꓴ ꓣꓴ ꓔꓯꓹ ꓙꓰ ꓥ ꓟꓲ ꓕꓲ ꓜꓴ ꓜꓰ ꓡꓰˍ ꓥꓳ ꓐꓰ ꓬꓲ ꓠꓲꓹ ꓟ ꓗꓪ ꓖꓳ ꓡꓱ ꓓꓴꓽ ꓙꓽ ꓔꓬ ꓟ ꓥꓳ꓿ ꓖꓳ ꓡꓱ ꓠꓬꓲ ꓬꓰ-ꓧꓪ ꓪꓴ-ꓢ ꓠꓬ ꓥꓪ ꓔꓯ ꓫꓱꓸ ꓤˍ ꓟ ꓐꓰ ꓠꓲꓹ ꓙꓽ ꓟꓬ ꓗꓳ ꓢꓴ ꓥ ꓡꓳ ꓐꓰ ꓐꓯ ꓢꓲ ꓠꓬꓲ ꓬ-ꓗꓴ ꓠꓬ ꓬꓲ ꓪꓴ-ꓢ ꓔꓯ ꓫꓸ ꓟꓳ ꓐꓰ ꓐꓯ ꓠꓲꓹ ꓫꓵˍ ꓟ ꓥ ꓪ꓿ ꓮ ꓡꓲ ꓠꓬꓲ ꓬ-ꓗꓴ ꓙꓲˍ ꓟ ꓙ ꓖꓴ ꓮꓽ ꓚꓵ ꓗꓪ ꓔ ꓙ ꓬꓲꓼ ꓙ ꓟ ꓑꓶꓸ ꓓꓴ ꓬꓲ ꓜꓴ ꓓꓽ ꓟ ꓒꓬꓱꓼ ꓡ ꓟ ꓥ ꓐꓰ ꓛꓲ ꓤ ꓧꓪ ꓤ ꓐꓳ ꓕꓱ ꓡꓱ ꓢꓷꓸ ꓡꓰ ꓝꓲ꓿ ꓝꓮꓲ ꓣꓳ ꓔꓯ ꓟꓳꓸ ꓥ ꓟꓲ ꓣꓳ ꓓꓴꓽ ꓙꓽ ꓓꓴ ꓥ ꓟꓲ ꓙꓳˍ ꓠꓬꓲꓸ ꓠꓬꓲ ꓣꓳ ꓮ ꓡꓲ ꓕꓲ ꓟꓴꓽ ꓗꓪ ꓛꓲ ꓢꓴ ꓥ ꓟꓲ ꓬꓲꓼ ꓤ ꓠꓬꓲ ꓤ ꓐꓳ ꓓꓴꓽ ꓙꓽ ꓠꓬꓲ ꓣꓳ ꓟꓴꓽ ꓣꓳ ꓡꓳ ꓗꓪ ꓐꓰ ꓡꓻ ꓕꓯ ꓥ ꓠꓬ ꓕꓲ ꓣꓳ ꓔꓵꓸ ꓥ ꓠꓬ ꓕꓲ ꓦꓲ ꓢꓴ ꓡꓯꓼ ꓒꓯꓹ ꓝꓸ ꓔ ꓢꓴ ꓐꓯ ꓠꓬ ꓠꓬꓲꓽ ꓣꓳ ꓕꓲ ꓟꓴꓽ ꓕꓲ ꓟꓴꓽ ꓗꓪ ꓛꓲ ꓢꓴ ꓣꓳ ꓓꓴꓽ ꓙꓽ ꓠꓬꓲ ꓠꓬꓲꓸ ꓠꓬꓲ ꓣꓳ ꓠꓬ ꓬꓲ ꓜꓴ ꓓꓽ ꓟ ꓒꓬꓱꓼ ꓡ ꓝꓳ꓿ ꓪꓴ-ꓢ ꓔꓯ ꓫꓸ ꓟꓳ꓿ ꓣꓳ ꓕꓱ ꓟ ꓔꓵꓸ ꓟꓽ ꓥ ꓥ ꓣꓳ ꓤ ꓣꓳ ꓠꓱ ꓡꓲ ꓑꓸ ꓡꓲ ꓟ ꓙꓳ ꓢꓴ ꓡꓰ ꓖꓳ ꓡꓱ ꓥꓳ꓾ ꓡꓲ ꓒꓲꓼ ꓗꓪ ꓛꓲ ꓙꓳ ꓢꓴ ꓡꓰ ꓖꓳ ꓡꓱ ꓥꓳ꓿ ꓬꓲ ꓜꓴ ꓓꓽ ꓟ ꓒꓬꓱꓼ ꓡ ꓝꓳ꓿ ꓣꓳ ꓘꓳ ꓣꓴ ꓞꓳ ꓥ ꓟꓲ ꓬꓲ ꓪꓴꓸ ꓔꓴ ꓕꓯ ꓠꓬ ꓠꓬꓲ ꓢ ꓡꓲ ꓣꓳ ꓬꓲ ꓞꓲ ꓗꓪ ꓐꓰ ꓬꓲ ꓞꓲ ꓣꓳ ꓗꓪ ꓐꓰ ꓕꓱ ꓡꓱ ꓪꓴꓸ ꓔꓴ ꓔꓬ ꓟ ꓥꓳ꓿ ꓖꓳ ꓡꓱ ꓥ ꓟꓲ ꓠꓬꓲꓸ ꓠꓬꓲ ꓣꓳ ꓠꓽ ꓬꓲ ꓜꓴ ꓓꓽ ꓟ ꓒꓬꓱꓼ ꓡ ꓟ ꓑꓶꓸ ꓓꓴ ꓪꓴ-ꓢ ꓠꓬ ꓣꓳ ꓔꓯ ꓠꓲꓹ ꓙꓽ ꓟꓬ ꓗꓪ ꓟ ꓐꓰ ꓫꓱꓸ ꓤ ꓟ ꓪꓴ-ꓢ ꓥꓳ ꓐꓰ ꓕꓱ ꓟ ꓗꓪ ꓚꓳ ꓥ ꓟꓲ ꓣꓳ ꓕꓱ ꓡꓱ ꓢꓷ ꓪ ꓟ ꓥ ꓪ꓿ ꓬ-ꓗꓴ ꓥ ꓟꓲ ꓬꓲ ꓜꓴ ꓓꓽ ꓟ ꓒꓬꓱꓼ ꓡꓳ꓿ ꓙ ꓥꓳ ꓕꓲ ꓕꓶꓻ ꓔꓯꓹ ꓙꓰ ꓠꓬꓲꓸ ꓠꓬꓲ ꓣꓳ ꓕꓲ ꓟꓴ ꓕꓲ ꓟꓴ ꓗꓪ ꓛꓲ ꓣꓳ ꓫꓬꓹ ꓧꓪ ꓤ ꓐꓳ ꓓꓴꓽ ꓙ ꓠꓬꓲ ꓠꓴ ꓥ ꓟꓲ ꓥꓪ ꓥ ꓟꓲ ꓬꓲ ꓓꓽ ꓟ ꓬꓲ ꓘꓴ ꓬꓲ ꓟꓳꓻ ꓠꓴ ꓬꓲ ꓗꓹ ꓕꓴ ꓥꓳ ꓔꓯꓹ ꓙꓰ ꓟ ꓟꓽ ꓥ꓿ ꓖꓳ ꓡꓱ ꓥ ꓟꓲ ꓠꓬꓲꓸ ꓠꓬꓲ ꓣꓳ ꓓꓴꓽ ꓙ ꓠꓬꓲ ꓣꓳ ꓦꓲ ꓘꓴꓽ ꓗꓪ ꓣꓱꓽ ꓠꓹ ꓟ ꓜꓽ ꓠꓹ ꓟ ꓖꓪꓽ ꓠꓹ ꓟ ꓢꓴ ꓓꓯꓽ ꓢ ꓟꓽ ꓥ ꓐꓯ ꓟꓲ ꓜꓶꓽ ꓓꓴ ꓟꓳꓻ ꓓꓴ ꓥꓳ ꓡꓳꓼ ꓬꓲ ꓫꓵꓽ ꓬꓲ ꓙꓰ ꓟꓳꓻ ꓓꓴ ꓢꓯꓼ ꓗꓷ ꓟꓽ ꓐꓯ ꓟꓳꓻ ꓓꓴ ꓟꓽ ꓐꓯ ꓠꓬꓲꓸ ꓠꓬꓲ ꓜꓶꓽ ꓓꓴ ꓬꓲ ꓫꓵꓽ ꓬꓲ ꓙꓰ ꓣꓳ ꓕꓱ ꓡꓱ ꓣꓱꓽ ꓪ ꓟ ꓮꓽ ꓚꓵ ꓠꓬ ꓪꓴ-ꓢ ꓣꓳ ꓔꓯ ꓫꓱꓸ ꓤ ꓟ ꓗꓪ ꓐꓰ ꓪꓴ-ꓢ ꓣꓳ ꓔꓯ ꓠꓲꓹ ꓙꓽ ꓟꓬ ꓗꓪ ꓟ ꓗꓪ ꓐꓰ ꓶꓼ ꓛꓳ ꓫꓱꓹ ꓛꓳ ꓢꓲ ꓣꓳ ꓬꓲꓼ ꓪ ꓟ ꓥ ꓪ ꓐꓰ ꓫꓵꓽ ꓤ ꓧꓪ ꓤ ꓐꓳ ꓮ ꓡꓲ ꓕꓲ ꓥ ꓟꓲ ꓖꓳ ꓡꓱ ꓢꓷꓸ ꓡꓰ ꓝꓲ ꓡꓯ꓿ ꓖꓳ ꓡꓱ ꓢꓲ ꓣꓳ ꓪꓴ-ꓢ ꓔꓯ ꓫꓸ ꓟꓳ ꓐꓳ ꓟꓳ ꓡꓯ ꓐꓰ ꓕꓱ ꓡꓱ ꓪꓴꓸ ꓡꓯ ꓘꓳ ꓠꓲꓹ ꓫꓵˍ ꓡꓳ꓿ ꓝꓮꓲ ꓠꓬꓲ ꓘꓶꓻ ꓕꓲ ꓘꓶꓻ ꓗꓪ ꓠꓬ ꓬꓲ ꓧꓪꓽ ꓪꓴ-ꓢ ꓠꓬ ꓮ ꓕꓯˍ ꓟꓲ ꓫꓱꓸ ꓤ ꓟ ꓐꓰ ꓠꓲꓹ ꓙꓽ ꓟꓬ ꓗꓳ ꓢꓴ ꓥꓳ ꓐꓰ ꓙꓵꓽ ꓗ ꓐꓯ ꓟꓸ ꓕꓳ 4 ꓕꓱ 31 ꓝꓲꓸ ꓗꓪ ꓠꓴ ꓪꓽ ꓬꓲ ꓧꓪꓽ ꓪꓴ-ꓢ ꓠꓽ ꓫꓱꓸ ꓤ ꓠꓲꓹ ꓐꓲ ꓞꓹ ꓢꓴ ꓥ ꓠꓬꓲ ꓬꓲ ꓠꓬ ꓠꓴ ꓪꓽ ꓔꓯ ꓟꓽ ꓡꓳ ꓒꓰꓹ ꓟꓽ ꓟꓶꓽ ꓬꓰ ꓝꓲ꓿ ꓠꓴ ꓪꓽ ꓒꓵꓽ ꓒ ꓐꓴ ꓔꓯ ꓪꓴꓽ ꓗꓷˍ ꓟ ꓘꓶꓽ ꓫꓵꓽ ꓔꓯ ꓬꓲ ꓟꓽ ꓒꓳꓹ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓓꓵꓽ ꓙ ꓠꓬꓲ ꓬꓲ ꓧꓪꓽ ꓪꓴ-ꓢ ꓠꓬ ꓫꓱꓸ ꓤ ꓠꓲꓹ ꓐꓲ ꓞꓹ ꓢꓴ ꓥ ꓟ ꓑꓶꓸ ꓓꓴ ꓠꓬꓲ ꓚꓵ ꓚꓵ ꓐꓯ ꓥꓳ ꓐꓯ ꓠꓬ ꓬꓲ-ꓢꓷ-ꓡꓰ-ꓡ ꓞꓳ ꓬꓲ ꓑ ꓫꓬꓼ ꓐꓴ ꓔꓯ ꓠꓬ ꓬꓲ ꓠꓬ ꓔꓯ ꓕꓳˍ ꓒꓲ ꓗꓷˍ ꓟ ꓒꓲ ꓗꓷ ꓠ ꓔꓳ ꓫꓵꓽ ꓥꓳ꓿ ꓮꓸ ꓫꓵ ꓑꓶꓸ ꓓꓴ ꓐꓯ ꓠꓬ ꓗꓶꓸ ꓝꓲꓸ ꓗꓳꓹ ꓢꓴ ꓮ ꓟꓬ ꓧꓪꓹ ꓬꓲ ꓪꓽ ꓔꓯ ꓘꓶꓸ ꓖꓶ ꓬꓲ ꓠꓬꓲꓸ ꓖꓶ ꓔ ꓡ ꓐꓯˍ ꓟꓲ ꓮ ꓟꓬ ꓧꓪꓹ ꓒꓳꓹ ꓢꓴ ꓥꓳ꓿ ꓫꓬꓹ ꓧꓪ ꓤ ꓐꓴ ꓠꓬꓲꓸ ꓠꓬꓲ ꓣꓳ ꓡꓰ ꓕꓱ ꓡꓰ ꓗꓹ ꓥ ꓢꓲ ꓓꓵꓽ ꓙ ꓠꓬꓲ ꓡꓯ ꓟ ꓖꓳ ꓠꓬꓲ ꓘꓶꓽ ꓫꓵꓽ ꓡꓳ ꓕꓳ ꓶ ꓗꓪ ꓣꓳ ꓵ ꓠꓬꓲˍ ꓕꓯ ꓣꓳ ꓡꓳꓸ ꓠꓬꓲˍ ꓕꓯ ꓠꓬ ꓬꓲ-ꓢꓷ-ꓡꓰ ꓐꓴ ꓔꓯ ꓕꓲ ꓧꓪꓹ ꓕꓲ ꓧꓪꓹ ꓠꓬ ꓒꓲ ꓗꓷˍ ꓟ ꓡꓰ ꓐꓰ ꓗꓹ꓿ ꓖꓳ ꓡꓱ ꓥ ꓟꓲ ꓬꓲ ꓧꓪꓽ ꓪꓴ-ꓢ ꓠꓬ ꓫꓱꓸ ꓤˍ ꓟ ꓐꓰ ꓠꓲꓹ ꓙꓽ ꓟꓬ ꓗꓪˍ ꓟ ꓐꓲ ꓞꓹ ꓟ ꓑꓶꓸ ꓓꓴ ꓬꓲ ꓧꓪꓽ ꓪꓴ-ꓢ ꓡꓰ ꓬꓲ-ꓢꓷ-ꓡꓰ ꓐꓴ ꓔꓯ ꓔꓲ ꓞꓲ ꓔꓯ ꓑ ꓟꓽ ꓒꓲ ꓗꓷ ꓥꓳ꓿ ꓮ ꓠꓬꓲ ꓔꓲ ꓗꓪ ꓠꓴ ꓪꓽ ꓔꓯ ꓟꓽ ꓡꓳ ꓒꓰꓹ ꓥꓳ꓿ ꓟꓽ ꓟꓶꓽ ꓬꓰ ꓝꓲ ꓓꓵꓽ ꓙ ꓠꓬꓲ ꓫꓵꓽ ꓤ ꓧꓪ ꓤ ꓐꓴ ꓬꓲ-ꓙꓲ ꓟꓴꓽ ꓗꓪ ꓚꓳ ꓑꓸ ꓬꓰ ꓗꓷꓳ꓿ ꓖꓳ ꓡꓱ ꓡ ꓐꓯˍ ꓟꓲ ꓬꓲ ꓧꓪꓽ ꓪꓴ-ꓢ ꓬꓲ ꓪꓽ ꓔꓯ ꓟꓽ ꓓꓵꓽ ꓙˍ ꓟꓽ ꓥ꓿ ꓒꓵꓽ ꓒ ꓐꓴ ꓔꓯ ꓪꓴꓽ ꓔ ꓟ ꓮ-ꓐ-ꓡ-ꓦ꓾ ꓬꓲ-ꓢ꓾ ꓬ-ꓗꓳ ꓐꓴ ꓔꓯ ꓪꓴꓽ ꓔ ꓟ ꓖꓶ ꓙ ꓟꓳˍ ꓟ ꓗꓷ ꓫꓵꓽ ꓔꓯ ꓬꓲ ꓟꓽ ꓒꓳꓹ꓿ ꓮ ꓔꓯ ꓥ ꓟꓲ ꓬꓲ ꓪꓽ ꓔꓯ ꓓꓵꓽ ꓙ ꓛꓲˍ ꓡꓳ꓿ ꓖꓳ ꓟ ꓑꓳꓸ ꓠꓴ ꓠꓬꓲ ꓬꓲ ꓧꓪꓽ ꓪꓴ-ꓢ ꓠꓬ ꓫꓱꓸ ꓤ ꓠꓲꓹ ꓐꓰ ꓠꓲꓹ ꓙꓽ ꓟꓬ ꓗꓪˍ ꓟ ꓮ ꓕꓯꓽ ꓟꓲ ꓙꓳ ꓢꓴ ꓥꓳ ꓐꓰ ꓣꓳ ꓕꓽ ꓟꓲ ꓡꓰ ꓝꓲ ꓔꓴ ꓗꓪ ꓢ ꓘꓶꓽ ꓕꓲ ꓘꓶꓽ ꓗꓪ ꓓꓳ ꓙꓰ ꓕꓳ 34 ꓕꓱ 6 ꓝꓲꓸ ꓗꓪ ꓬꓲ ꓧꓪꓽ ꓠꓬ ꓟꓳ-ꓫꓲ ꓟꓲꓽ ꓕꓯ ꓗꓪ ꓗꓳꓸ ꓙꓰ ꓢꓲ ꓥꓪ ꓠꓽ ꓫꓱꓸ ꓤ ꓠꓲꓹ ꓐꓰ ꓣꓱꓽ ꓛꓰ ꓐꓲ ꓞꓹ ꓢꓲ ꓠꓲꓹ ꓟ ꓦꓶꓻ ꓟꓽ ꓢ ꓢꓴ ꓠꓵꓻ ꓠꓲꓹ ꓓꓽ ꓟ ꓙꓳ ꓢꓴ ꓐꓰ ꓦ ꓡꓱ ꓐꓳˍ ꓟ ꓐꓲ ꓞꓹ ꓢꓴ ꓬꓲ ꓧꓪꓽ ꓪꓴ-ꓢ ꓥꓳ ꓐꓰ ꓟꓸ ꓟꓲ ꓕꓱ ꓟ ꓗꓪ ꓥ ꓟꓲ ꓕꓱ ꓡꓱ ꓐꓯ ꓔ ꓡꓳ꓿ ꓫꓵꓻ ꓤ ꓧꓪ ꓤ ꓐꓴ ꓖꓳ ꓑꓳꓸ ꓠꓴ ꓬꓲ ꓧꓪꓽ ꓪꓴ-ꓢ ꓠꓬ ꓫꓱꓸ ꓤ ꓠꓲꓹ ꓐꓰ ꓣꓱꓽ ꓛꓰ ꓐꓲ ꓞꓹ ꓢꓴ ꓥꓳ꓿ ꓬꓲ ꓧꓪꓽ ꓪꓴ-ꓢ ꓔꓯ ꓐꓰ ꓬꓲ-ꓢꓷ-ꓡꓰ ꓐꓴ ꓪꓴ-ꓢ ꓑ ꓫꓬꓼ ꓐꓴ ꓠꓬ ꓐꓲꓽ ꓙꓰˍ ꓟ ꓧꓹ ꓙꓰˍ ꓟ ꓮ ꓟꓬꓹ ꓧꓪ ꓙꓳ ꓡꓰꓳ꓿ ꓖꓳ ꓡꓱ ꓡ ꓐꓯˍ ꓟꓲ ꓬꓲ ꓧꓪꓽ ꓪꓴ-ꓢ ꓔꓯ ꓚꓱꓹ ꓬꓲꓼ ꓡ ꓕꓯ ꓬꓲ ꓧꓪꓽ ꓪꓴ-ꓢ ꓔꓯ ꓘꓴˍ ꓕꓯ ꓠꓲꓹ ꓟ ꓦꓶꓻ ꓟꓽ ꓢ ꓢꓴ ꓥꓳ ꓐꓯˍ ꓟ ꓡꓰ ꓐꓰ ꓬꓲ ꓠꓬ ꓠꓵꓻ ꓠꓲꓹ ꓙꓳˍ ꓟ ꓑꓶꓸ ꓓꓴ ꓬꓲ-ꓢꓷ-ꓡꓰ ꓐꓴ ꓬꓲ-ꓙꓲ ꓟꓵꓽ ꓗꓪ ꓚꓳ ꓑꓸ ꓬꓰ ꓔꓬ ꓟ ꓗꓪ ꓚꓳ ꓥ ꓟꓲ ꓬꓲ ꓪꓽ ꓔꓯ ꓚꓬꓴ ꓓꓳ ꓡ ꓟ ꓥꓳ꓿ ꓒꓵꓽ ꓒ ꓐꓴ ꓔꓯ ꓙ ꓟꓳ ꓔ ꓟ ꓥꓳ꓿ ꓮ-ꓐ-ꓡ-ꓦ꓾ ꓬꓲ-ꓢ꓾ ꓬ-ꓗꓴ ꓔꓯ ꓙ ꓟꓳ ꓔ ꓟ ꓘꓷ-ꓠ ꓟꓴꓽ ꓗꓪ ꓬꓳ-ꓫꓴˍ ꓐꓰ ꓐ-ꓠ-ꓐ ꓡꓰ ꓧꓳꓽ ꓙꓰ ꓢꓲ ꓠꓬꓲ ꓓꓵꓽ ꓙꓰ ꓪˍ ꓟ ꓫꓵꓽ ꓤ ꓧꓪ ꓤ ꓐꓴ ꓟꓸ ꓟꓲ ꓗꓪ ꓐꓰ ꓣꓳ ꓕꓱ ꓡꓱ ꓢꓷ ꓪˍ ꓟ ꓥꓳ꓿ ꓡꓳꓸ ꓢꓷꓸ ꓡꓰˍ ꓟ ꓥꓳ꓿ ꓖꓳ ꓟ ꓑꓳꓸ ꓓꓴ ꓬꓲ ꓧꓪꓽ ꓪꓴ-ꓢ ꓠꓬ ꓫꓱꓸ ꓤˍ ꓟ ꓐꓰ ꓠꓲꓹ ꓙꓬ ꓟꓬ ꓗꓴ ꓢꓴ ꓥꓳ ꓐꓯˍ ꓟ ꓥ ꓟꓲ ꓕꓱ ꓟ ꓗꓪ ꓐꓰ ꓕꓱ ꓡꓱ ꓢꓷ ꓪ ꓓꓻˍ ꓡꓳ꓿ ꓫꓵꓽ ꓤ ꓧꓪ ꓤ ꓐꓴ ꓠꓬꓲꓸ ꓠꓬꓲ ꓠꓴ ꓥꓪ ꓬꓲ ꓧꓪꓽ ꓪꓴ-ꓢ ꓣꓳ ꓔꓯ ꓮ ꓟꓬ ꓛꓲ ꓫꓱꓸ ꓤ ꓠꓲꓹ ꓙꓬ ꓟꓬ ꓗꓴ ꓔꓬ ꓡ ꓐꓯˍ ꓟꓲ ꓠꓴ ꓕꓲ ꓧꓪꓹ ꓕꓲ ꓧꓪꓹ ꓬꓲ ꓧꓪꓽ ꓪꓴ-ꓢ ꓔꓯ ꓠꓴ ꓐꓲꓽ ꓗꓷ ꓡ꓿ ꓬꓲ ꓧꓪꓽ ꓪꓴ-ꓢ ꓔꓯ ꓐꓰ ꓠꓴ ꓧꓹ ꓙꓰˍ ꓡ꓿ ꓫꓵꓽ ꓤ ꓧꓪ ꓤ ꓐꓴ ꓓꓴꓽ ꓙꓽ ꓡꓲꓽ ꓡꓯ ꓒꓳꓹ ꓡꓲꓽ ꓡꓯ ꓠꓴ ꓫꓸ ꓙꓵ ꓟꓶꓽ ꓙꓲ ꓓꓴ ꓮ ꓡꓲ ꓫꓵꓽ ꓔꓳꓹ ꓜꓳꓽ ꓡ ꓐꓯˍ ꓟꓲ ꓬꓲ ꓧꓪꓽ ꓔꓯ ꓓꓴꓽ ꓙꓽ ꓒꓳꓹ ꓡ ꓢꓲ ꓬꓲ ꓔꓯ ꓘꓴˍ ꓥꓳ ꓐꓯ ꓠꓬ ꓠꓴ ꓔꓯ ꓥꓪ ꓔꓯ ꓫꓱꓸ ꓤˍ ꓥꓳ꓿ ꓠꓴ ꓔꓯ ꓥꓪ ꓔꓯ ꓠꓲꓹ ꓙꓬ ꓟꓬ ꓗꓪ ꓥꓳ ꓐꓯˍ ꓟ ꓣꓳ ꓕꓽ ꓟꓲ ꓡꓰ ꓝꓲ꓿ ꓡꓲ ꓘꓶꓽ ꓕꓲ ꓘꓶꓽ ꓗꓪ ꓠꓬ ꓓꓳ ꓙꓰ ꓕꓳ 20 ꓕꓱ 6 ꓝꓲꓸ ꓗꓪ ꓥꓪ ꓔꓯ ꓠꓲꓹ ꓠꓵ ꓢꓲ ꓥꓪ ꓕꓵꓼ ꓪ ꓔꓯ ꓒꓵꓽ ꓛꓳ ꓢꓴ ꓔꓯ ꓠꓬ ꓬꓲ ꓔꓴ ꓜꓲ ꓗꓪ ꓛꓲ ꓥꓪ ꓠꓲꓹ ꓙꓬ ꓟꓬ ꓗꓪ ꓟ ꓟꓳꓸ ꓖꓶˍ ꓥꓳ꓿ ꓫꓵꓽ ꓤ ꓧꓪ ꓤ ꓐꓴ ꓟꓸ ꓟꓲ ꓕꓱ ꓕꓲ ꓝꓲꓸ ꓗꓪ ꓥ ꓟꓲ ꓕꓱ ꓡꓱ ꓐꓯ ꓔ ꓟ ꓥꓳ꓿ ꓬꓲ ꓧꓪꓽ ꓪꓴ-ꓢ ꓔꓯ ꓠꓲꓹ ꓠꓵ ꓢꓲ ꓬꓲ ꓕꓵꓼ ꓪ ꓔꓯ ꓒꓵꓽ ꓛꓳ ꓢꓴ ꓔꓯ ꓠꓬ ꓬꓲ ꓔꓴ ꓜꓲ ꓗꓪ ꓛꓲ ꓠꓲꓹ ꓙꓬ ꓟꓬ ꓗꓪ ꓥꓳ ꓕꓱ ꓡꓱ ꓐꓯˍ꓿ ꓮ ꓠꓬꓲ ꓬꓲ ꓔꓴ ꓜꓲ ꓗꓪ ꓛꓲ ꓐꓯ ꓕꓯ ꓠꓬ ꓠꓬꓲꓸ ꓠꓬꓲ ꓣꓳ ꓜꓶꓻ ꓙꓳˍ ꓟ ꓥ ꓔ ꓑꓳꓸ ꓥꓳ꓿ ꓟꓲ ꓠꓯ ꓕꓱ ꓟ ꓡꓳꓹ ꓬꓲ ꓥ ꓔ ꓑꓳꓸ ꓐꓯ ꓡꓰ ꓐꓯ ꓥꓳ꓿ ꓬꓲ ꓧꓪꓽ ꓪꓴ-ꓢ ꓬꓲ ꓫꓱꓸ ꓤˍ ꓟ ꓬꓲ ꓠꓲꓹ ꓙꓬ ꓟꓬ ꓗꓪ ꓟ ꓕꓱ ꓟ ꓠꓽ ꓖꓴ ꓡꓰ ꓟꓽ ꓓ ꓡꓳꓹ ꓬꓲ ꓟꓽ ꓓ ꓐꓯˍ ꓟ ꓕꓱ ꓟ ꓗꓪ ꓚꓳꓸ ꓥ ꓟꓲ ꓕꓱ ꓡꓱ ꓢꓷ ꓪ ꓥ꓿ ꓬꓲ ꓔꓴ ꓜꓲ ꓗꓪ ꓛꓲ ꓠꓲꓹ ꓙꓬ ꓟꓬ ꓗꓪ ꓥꓳ ꓕꓱ ꓡꓱ ꓐꓯˍ꓿ ꓖꓳ ꓟ ꓐꓳ ꓠꓴ ꓠꓬꓲ ꓠꓬꓲꓸ ꓠꓬꓲ ꓫꓵꓽ ꓤ ꓧꓪ ꓤ ꓐꓴ ꓣꓳ ꓠꓬ ꓕꓲ ꓬꓲ ꓔꓯ ꓠꓲꓹ ꓠꓵˍ ꓟ ꓠꓲꓹ ꓠꓵ ꓠ ꓗꓹ ꓟ ꓠꓻ ꓐ ꓕꓲ ꓥꓳ꓿ ꓬꓲ ꓧꓪꓽ ꓪꓴ-ꓢ ꓔꓯ ꓣꓳ ꓠꓲꓹ ꓠꓵ ꓠ ꓗꓹ꓿ ꓝꓮꓲ ꓟꓽ ꓞꓲ ꓬꓲ ꓧꓪꓽ ꓪꓴ-ꓢ ꓔꓯ ꓠꓲꓹ ꓠꓵ ꓢꓴ ꓠꓬ ꓫꓵꓽ ꓤ ꓪꓳꓼ ꓤ ꓬꓲꓼ ꓤ ꓠꓬꓲ ꓤ ꓔꓯ ꓥ ꓟꓲ ꓠꓲꓹ ꓠꓵ ꓠ ꓗꓹ ꓟ ꓥ ꓪ꓿ ꓝꓮꓲ ꓖꓳ ꓟ ꓡꓰ ꓟꓽ ꓞꓲ ꓬꓲ ꓫꓱꓸ ꓤ ꓟ ꓬꓲ ꓠꓲꓹ ꓙꓬ ꓟꓬ ꓗꓪ ꓟ ꓣꓳ ꓔꓯ ꓬꓲ ꓑꓶꓸ ꓟꓽ ꓞꓷꓹ ꓫꓱꓸ ꓤ ꓢꓴ ꓥ ꓟ ꓑꓶꓸ ꓓꓴ ꓠꓬꓲꓸ ꓠꓬꓲ ꓣꓳ ꓠꓬ ꓬꓲ ꓔꓯ ꓠꓲꓹ ꓠꓵ ꓢꓲ ꓬꓲ ꓕꓵꓼ ꓪ ꓔꓯ ꓒꓵꓽ ꓛꓳ ꓠ ꓗꓹ ꓡꓳ꓿ ꓬꓲ ꓔꓯ ꓠꓲꓹ ꓠꓵ ꓢꓲ ꓬꓲ ꓕꓵꓼ ꓪ ꓔꓯ ꓒꓵꓽ ꓛꓳ ꓢꓴ ꓔꓯ ꓠꓬ ꓬꓲ ꓔꓴ ꓜꓶꓻ ꓗꓪ ꓛꓲ ꓬꓲ ꓠꓲꓹ ꓙꓬ ꓟꓬ ꓗꓪ ꓥꓳ ꓐꓰ ꓟꓸ ꓟꓲ ꓕꓱ ꓟ ꓗꓪ ꓐꓰ ꓕꓱ ꓡꓱ ꓣꓳ ꓕꓱ ꓡꓱ ꓡꓳꓸ ꓟꓳˍ ꓟ ꓑꓶꓸ ꓓꓴ ꓠꓬꓲ ꓮꓽ ꓘꓶꓸ ꓠꓲꓹ ꓘꓪ ꓫꓵ ꓓꓴ ꓦ ꓡꓱ ꓐꓳ ꓓꓴ ꓥ ꓪ꓿ ꓝꓮꓲ ꓟꓽ ꓞꓲ ꓥꓪ ꓘꓶꓻ ꓕꓲ ꓘꓶꓻ ꓗꓪ ꓠꓬ ꓙꓵꓽ ꓗ ꓐꓯ ꓟꓸ ꓕꓳ 7 ꓕꓱ 9 ꓝꓲꓸ ꓗꓪ ꓖꓳ ꓡꓱ ꓠꓬꓲ ꓬꓲꓻ ꓧꓪꓽ ꓪꓴ-ꓢ ꓠꓬ ꓦ ꓡꓱ ꓐꓳˍ ꓟ ꓠꓴ ꓪꓽ ꓪꓴ-ꓢ ꓥꓳ ꓐꓰ ꓢꓷꓸ ꓠ ꓗꓹ ꓡꓳ꓿ ꓬꓲ ꓞꓲꓼ ꓪꓽ ꓔꓯ ꓒꓵꓽ ꓛꓳ ꓢꓴ ꓐꓴ ꓔꓯ ꓟꓳꓸ ꓠꓬ ꓬꓲ ꓔꓴ ꓜꓶꓻ ꓗꓪ ꓛꓲˍ ꓟꓲ ꓬꓲ ꓘꓶꓽ ꓫꓵꓽˍ ꓐꓰ ꓬꓲ ꓫꓱꓸ ꓤ ꓠꓲꓹ ꓟꓽ ꓒꓳꓹ꓿ ꓟꓸ ꓟꓲ ꓕꓱ ꓟ ꓗꓪ ꓥ ꓟꓲ ꓫꓬꓼ ꓫꓬꓼ ꓐꓰ ꓣꓱꓽ ꓔꓯ ꓕꓱ ꓡꓰ ꓟꓳꓸ ꓖꓶ ꓔ ꓥ ꓫꓬꓼ ꓧꓪ ꓤ ꓐꓳ꓿ ꓮ ꓡꓲ ꓠꓬꓲ ꓬꓲꓻ ꓧꓪꓽ ꓪꓴ-ꓢ ꓔꓯ ꓠꓬ ꓣꓳ ꓦ ꓡꓱ ꓐꓳ ꓠ ꓗꓹ ꓡꓳ꓿ ꓬꓲꓻ ꓧꓪꓽ ꓪꓴ-ꓢ ꓔꓯ ꓮꓸ ꓫꓵ ꓑꓳꓸ ꓓꓴ ꓦ ꓡꓱ ꓐꓳ ꓠ ꓔ꓿ ꓬꓲ ꓠꓬ ꓫꓱꓸ ꓤ ꓟ ꓐꓰ ꓠꓵ ꓠꓲꓹ ꓠꓲꓹ ꓙꓽ ꓟꓬ ꓗꓪ ꓟ ꓙꓳ ꓢꓴ ꓥ ꓡꓳ꓿ ꓝꓮꓲ ꓟꓽ ꓞꓲ ꓬꓲ ꓠꓬ ꓦ ꓡꓱ ꓐꓳ ꓓꓻˍ ꓟ ꓪꓴ-ꓢ ꓥꓳ꓿ ꓫꓵꓻ ꓤ ꓧꓪ ꓤ ꓐꓳ꓿ ꓮ ꓠꓬꓲ ꓠꓬꓲꓸ ꓠꓬꓲ ꓣꓳ ꓮ ꓡꓲ ꓕꓲ ꓣꓳ ꓥ ꓟꓲ ꓢꓷꓸ ꓡꓰ ꓝꓲ ꓬꓲꓻ ꓧꓪꓽ ꓪꓴ-ꓢ ꓠꓬ ꓫꓱꓸ ꓤ ꓟ ꓐꓰ ꓠꓲꓹ ꓙꓽ ꓟꓬ ꓗꓪ ꓟ ꓐꓰ ꓦ ꓡꓱ ꓐꓳ ꓓꓻˍ ꓟ ꓪꓴ-ꓢ ꓥ ꓟ ꓔꓯ ꓠꓬꓲꓸ ꓠꓬꓲ ꓣꓳ ꓮ ꓡꓲ ꓕꓲ ꓣꓳ ꓥ ꓟꓲ ꓢꓷꓸ ꓡꓰ ꓝꓲ ꓢꓲ ꓠꓬꓲ ꓬꓲ ꓕꓵꓼ ꓪ ꓔꓯ ꓒꓵꓽ ꓛꓳ ꓠꓹ ꓟ ꓕꓱ ꓟ ꓥ ꓟꓲ ꓣꓳ ꓧꓪꓸ ꓛꓲ ꓓꓴ ꓬꓰ ꓡꓯ꓿ ꓣꓳ ꓬꓲ ꓕꓵꓼ ꓪ ꓔꓯ ꓒꓵꓽ ꓛꓳ ꓢꓴ ꓥ ꓕ ꓑꓳꓸ꓾ ꓬꓲ ꓔꓯ ꓠꓲꓹ ꓠꓵ ꓢꓴ ꓥ ꓕ ꓑꓳꓸ ꓔꓯ ꓠꓬ ꓬꓲ ꓔꓴ ꓜꓶꓻ ꓗꓪ ꓛꓲ ꓬꓲ ꓘꓶꓽ ꓫꓵꓽ ꓔꓯ ꓥ ꓟꓲ ꓟꓽ ꓒꓳꓹ꓿ ꓬꓲ ꓫꓱꓸ ꓤ ꓠꓲꓹ ꓕꓱ ꓟ ꓥ ꓟꓲ ꓟꓽ ꓖꓴ ꓡꓰ ꓐꓯˍ ꓟ ꓡꓰ ꓐꓰ ꓟꓽ ꓒꓳꓹˍ ꓟ ꓪꓴ-ꓢ ꓥꓳ ꓐꓰ ꓫꓵꓻ ꓤ ꓧꓪ ꓤ ꓐꓳ꓿ ꓣꓳ ꓮ ꓡꓲ ꓕꓲ ꓥ ꓟꓲ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓛꓳ ꓘꓶꓻ ꓕꓲ ꓘꓶꓻ ꓗꓪ ꓠꓬ ꓟꓴꓽ ꓗꓪ ꓕꓳ 32 ꓕꓱ 10 ꓝꓲꓸ ꓗꓪ ꓞꓳ ꓥꓶ ꓐꓴ ꓠꓬ ꓠꓲꓹ ꓫꓸ ꓟꓬ ꓫꓸ ꓟ ꓮꓽ ꓟꓬꓹ ꓙꓳˍ ꓥꓳ꓿ ꓖꓳ ꓡꓱ ꓥ ꓟꓲ ꓬꓲꓻ ꓧꓪꓽ ꓔꓯ ꓦ ꓡꓱ ꓢꓴ ꓔꓯ ꓠꓽ ꓠꓲꓹ ꓙꓽ ꓟꓬ ꓗꓪ ꓟ ꓡꓰ ꓚꓳꓸ ꓞꓹ ꓡꓳ꓿ ꓮ ꓟꓯ꓿ ꓞꓳ ꓥꓶ ꓐꓴ ꓟꓽ ꓙꓲ ꓢꓴ ꓥꓶˍ ꓟ ꓬꓰ ꓢꓴ ꓐꓴ ꓠꓬ ꓠꓲꓹ ꓫꓸ ꓟꓬ ꓫꓸ ꓟ ꓮꓽ ꓟꓬꓹ ꓔꓳꓹ ꓜꓳꓽˍ ꓥꓳ ꓕꓱ ꓡꓱ ꓐꓯˍ꓿ ꓖꓳ ꓡꓱ ꓥ ꓟꓲ ꓬꓲꓻ ꓧꓪꓽ ꓪꓴ-ꓢ ꓔꓯ ꓦ ꓡꓱ ꓢꓴ ꓔꓯ ꓠꓽ ꓬꓲ ꓠꓲꓹ ꓙꓽ ꓟꓬ ꓗꓪ ꓟ ꓮ ꓕꓯˍ ꓟꓲ ꓣꓳ ꓔꓯ ꓚꓳꓸ ꓞꓹ ꓥ ꓕꓱ ꓡꓱ ꓐꓯˍ꓿ ꓫꓵꓻ ꓤ ꓧꓪ ꓤ ꓐꓳ ꓥꓳ꓿ ꓬꓲ ꓫꓱꓸ ꓤ ꓟ ꓐꓰ ꓬꓲ ꓠꓲꓹ ꓙꓽ ꓟꓬ ꓗꓪ ꓟ ꓠꓬ ꓮ ꓕꓯˍ ꓟꓲ ꓣꓳ ꓔꓯˍ ꓐꓰ ꓕꓲ ꓕꓴ ꓤ ꓥ ꓟꓲ ꓕꓲ ꓕꓪ ꓐꓯ ꓥꓳ ꓥ ꓟꓲ ꓟꓽ ꓐꓲꓽ ꓗꓷ ꓟꓽ ꓗꓷ ꓶ꓿ ꓮ ꓕꓯ ꓥ ꓟꓲ ꓬꓲ ꓫꓱꓸ ꓤ ꓟ ꓐꓰ ꓬꓲ ꓠꓵ ꓠꓲꓹ ꓠꓬ ꓣꓳ ꓐꓰ ꓬꓲ ꓕꓲ ꓡꓬ ꓙꓳ ꓞꓹ ꓟ ꓥꓳ꓾ ꓚꓳꓸ ꓞꓹ ꓟ ꓥꓳ ꓐꓰ ꓟꓸ ꓟꓲ ꓕꓱ ꓟ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓟ ꓐꓳ ꓓꓴ ꓠꓬꓲꓸ ꓠꓬꓲ ꓫꓵꓻ ꓤ ꓧꓪ ꓤ ꓐꓳ꓾ ꓣꓳ ꓬꓲ ꓔꓯ ꓦ ꓡꓱˍ ꓟ ꓗꓪ ꓪꓴ-ꓢ ꓔꓯ ꓦ ꓡꓱˍ ꓟ ꓗꓪ ꓮ ꓡꓲ ꓗꓪ ꓛꓲ ꓢꓴ ꓥ ꓟꓲ ꓠꓲꓹ ꓟ ꓕꓶꓻ ꓕꓶˍ ꓐꓰ ꓣꓳ ꓦ ꓡꓱ ꓓꓴ ꓬꓰ ꓡꓯ꓿ ꓕꓽ ꓶꓹ ꓡꓳ ꓡꓰ ꓝꓲ ꓦ ꓦ ꓟꓳ ꓟꓳ ꓕꓽ ꓗꓷ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓟ ꓥꓳ꓿ ꓬꓲ ꓠꓲꓹ ꓙꓬ ꓟꓬ ꓗꓪ ꓟ ꓕꓱ ꓟ ꓠꓬ ꓮ ꓕꓯˍ ꓟꓲ ꓣꓳ ꓔꓯ ꓐꓰ ꓣꓳˍ ꓐꓰ ꓕꓲ ꓡꓬ ꓚꓳ ꓞꓹ ꓡꓳ꓾ ꓪꓯꓼ ꓞꓹ ꓡꓳ ꓐꓯˍ ꓟ ꓥ ꓕꓽ ꓟꓲ ꓡꓰ ꓝꓲ꓿ ꓝꓮꓲ ꓕꓲ ꓗꓪ ꓫꓵꓽ ꓘꓶꓽ ꓕꓲ ꓘꓶꓽ ꓗꓪ ꓟꓸ ꓟꓲ ꓝꓲ ꓠꓬ ꓕꓲ ꓚ ꓟꓲ ꓕꓳ ꓶ ꓞꓲ ꓕꓱ ꓕꓲ ꓢ ꓞꓲ ꓡꓲ ꓝꓲ ꓗꓪ ꓠꓬ ꓬꓲ ꓧꓪ ꓠꓬ ꓙꓵꓻ ꓠꓬꓲ ꓬꓲ ꓔꓯ ꓫꓸ ꓟꓳ ꓐꓯ ꓡꓯ꓿ ꓬꓲ ꓠꓲꓹ ꓙꓬ ꓟꓬ ꓗꓪ ꓟ ꓮ ꓕꓯˍ ꓟꓲ ꓟꓽ ꓡꓳꓹ ꓬꓲ ꓥ ꓡꓳ꓿ ꓫꓵꓽ ꓤ ꓧꓪ ꓤ ꓐꓴ ꓬꓲ ꓧꓪ ꓪꓴ-ꓢ ꓠꓬ ꓠꓲꓹ ꓟ ꓦ ꓡꓳꓹ ꓬꓰ ꓢꓴ꓾ ꓠꓲꓹ ꓟ ꓙꓲ ꓡꓳꓹ ꓬꓰ ꓢꓴ ꓥꓳ꓿ ꓠꓴ ꓔꓯ ꓥꓪ ꓔꓯ ꓮ ꓕꓯˍ ꓟꓲ ꓫꓱꓹ ꓤ ꓢꓴ ꓥꓳ꓿ ꓠꓲꓹ ꓙꓬ ꓟꓬ ꓗꓳ ꓢꓴ ꓥꓳ꓿ ꓮ ꓡꓲ ꓫꓵꓽ ꓦꓬꓼ ꓠꓬꓲ ꓔꓳꓹ ꓜꓳꓽ꓾ ꓮ ꓡꓲ ꓫꓵꓽ ꓠꓻ ꓫꓵꓽ ꓘꓳ ꓪꓰ ꓮ ꓡꓲ ꓫꓵꓽ ꓔꓳꓹ ꓜꓳꓽ ꓡ ꓐꓯˍ ꓟꓲ ꓬꓲ ꓧꓪ ꓪꓴ-ꓢ ꓠꓬ ꓣꓳ ꓔꓯ ꓫꓱꓹ ꓤ ꓟ ꓗꓪ ꓐꓰ ꓬꓲ ꓠꓲꓹ ꓙꓬ ꓟꓬ ꓗꓪ ꓟ ꓮ ꓕꓯˍ ꓟꓲ ꓟꓽ ꓡꓳꓹ ꓬꓰ ꓟꓽ ꓖꓴ ꓡꓰ ꓫꓱꓹ ꓤ ꓠꓲꓹ ꓙꓬ ꓟꓬ ꓗꓳ ꓢꓴ ꓥ ꓟ ꓑꓶꓸ ꓓꓴ ꓠꓬꓲꓸ ꓠꓬꓲ ꓣꓳ ꓕꓱ ꓡꓱ ꓧꓪꓸ ꓧꓪ ꓐꓰ ꓗꓳ ꓡꓳ ꓡ ꓟ ꓕꓱ ꓟ ꓠꓽ ꓬꓲ ꓫꓱꓹ ꓤ ꓟ ꓗꓪ ꓐꓰ ꓥ ꓡꓳ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲꓸ ꓠꓬꓲ ꓬꓲ ꓧꓪ ꓪꓴ-ꓢ ꓔꓯ ꓮ ꓡꓲ ꓗꓪ ꓛꓲ ꓢꓴ ꓥ ꓟꓲ ꓬꓲ ꓔꓯ ꓫꓸ ꓟꓳ ꓐꓳ ꓟꓴˍ ꓟ ꓕꓱ ꓟ ꓠꓽ ꓠꓸ ꓐ ꓕꓲ ꓬꓰ ꓠ ꓗꓹ ꓟ ꓥꓳ꓿ ꓣꓳ ꓮ ꓡꓲ ꓕꓲ ꓣꓳ ꓥ ꓟꓲ ꓬꓲ ꓔꓯ ꓫꓸ ꓟꓳ ꓐꓳ ꓟꓴ ꓡꓯ꓿ ꓬꓲ ꓫꓱꓹ ꓤ ꓟ ꓑꓶꓸ ꓓꓴ ꓬꓲ ꓠꓵ ꓠꓲꓹ ꓑꓶꓸ ꓓꓴ ꓠꓬꓲꓸ ꓠꓬꓲ ꓗꓪ ꓛꓲ ꓣꓳ ꓢꓯꓸ ꓔꓬ ꓪˍ ꓟ ꓥꓳ꓿ ꓠꓬꓲꓸ ꓠꓬꓲ ꓗꓪ ꓛꓲ ꓣꓳ ꓢꓯꓸ ꓔꓬ ꓪˍ ꓟ ꓡꓰ ꓟꓽ ꓞꓲ ꓫꓵꓽ ꓤ ꓧꓪ ꓤ ꓐꓴ꓿ ꓦꓲ ꓘꓶꓽ ꓕꓲ ꓘꓶꓽ ꓗꓪ ꓟꓴꓽ ꓗꓪ ꓕꓳ 23 ꓕꓱ 6 ꓝꓲꓸ ꓗꓪ ꓕꓱ ꓡꓱ ꓐꓯ ꓙꓲˍ ꓟ ꓐꓰ ꓫꓱꓹ ꓤ ꓫꓱꓹ ꓤ ꓠꓲꓹ ꓠꓬ ꓥꓪ ꓢꓯꓸ ꓔꓬ ꓟ ꓦꓬꓼ ꓠꓬꓲ ꓥ ꓔ ꓑꓳꓸ ꓗꓪ ꓚꓵ ꓚꓵ ꓥꓪ ꓔꓯ ꓛꓳ ꓞꓹ ꓢꓲ ꓥꓪ ꓠꓬ ꓬꓲ ꓧꓪꓽ ꓠꓴ ꓦꓲ ꓗꓪ ꓔꓲ ꓞꓲ ꓔꓲ ꓑ ꓔꓬ ꓪ ꓥꓳ꓿ ꓔꓯ ꓗꓪ ꓟꓴ ꓖꓪ ꓕꓳ ꓶ ꓑꓳꓸ ꓒ ꓠꓲ ꓥ ꓟꓲ ꓕꓱ ꓡꓱ ꓐꓯ ꓔ꓿ ꓬꓲ ꓧꓪꓽ ꓪꓴ-ꓢ ꓠꓬ ꓮꓽ ꓘꓶꓸ ꓙꓲˍ ꓟ ꓮꓽ ꓘꓶꓸ ꓧꓹ ꓡꓳꓹ ꓬꓰˍ ꓟ ꓬꓲ ꓧꓪꓽ ꓪꓴ-ꓢ ꓥꓳ꓿ ꓝꓮꓲ ꓟꓽ ꓞꓲ ꓬꓲ ꓫꓱꓸ ꓤ ꓠꓲꓹ ꓕꓱ ꓟ ꓠꓬ ꓥꓪ ꓢꓯꓸ ꓔꓬ ꓟ ꓦꓬꓼ ꓠꓬꓲ ꓥ ꓔ ꓑꓳꓸ ꓗꓪ ꓚꓵ ꓚꓵ ꓥꓪ ꓔꓯ ꓛꓳ ꓞꓹ ꓥ ꓕꓱ ꓡꓱ ꓐꓯˍ ꓟ ꓫꓵꓽ ꓤ ꓧꓪ ꓤ ꓐꓴ ꓓꓵꓽ ꓙ ꓠꓬꓲ ꓠꓬꓲꓸ ꓠꓬꓲ ꓠꓴ ꓟꓹ ꓟ ꓦꓲ ꓛꓲ ꓗꓪ ꓔꓬ ꓥꓳ꓿ ꓟꓽ ꓞꓲ ꓠꓴ ꓦꓵꓻ ꓡ ꓕꓲ ꓠꓬꓲ ꓗꓪ ꓐꓰ ꓠꓬꓲꓸ ꓠꓬꓲ ꓗꓪ ꓛꓲ ꓣꓳ ꓢꓯꓸ ꓔꓬ ꓪˍ ꓟ ꓕꓱ ꓟ ꓠꓽ ꓬꓲ ꓫꓱꓸ ꓤ ꓟ ꓬꓲ ꓫꓱꓸ ꓤ ꓠꓲꓹ ꓗꓪ ꓐꓰ ꓥꓳ꓿ ꓬꓲ ꓠꓲꓹ ꓙꓽ ꓟꓬ ꓗꓪ ꓟ ꓗꓪ ꓐꓰ ꓣꓳ ꓕꓱ ꓡꓱ ꓗꓳ ꓡꓳ ꓡ ꓢꓲ ꓣꓳ ꓠꓬꓲꓸ ꓠꓬꓲ ꓗꓪ ꓛꓲ ꓠꓴ ꓮ ꓟꓬ ꓘꓳꓼ ꓙꓳˍ ꓠꓬ ꓮ ꓟꓬ ꓘꓳꓼ ꓠꓴ ꓢꓯꓸ ꓔꓬ ꓪ ꓟ ꓕꓱ ꓟ ꓠꓬ ꓚꓵ ꓚꓵ ꓬꓲ ꓫꓱꓸ ꓤ ꓠꓲ ꓣꓳ ꓔꓯ ꓛꓳ ꓞꓹ ꓟ ꓑꓶꓸ ꓓꓴ ꓣꓳ ꓕꓱ ꓡꓱ ꓢꓯꓸ ꓔꓬ ꓐ ꓡ ꓟ ꓥ ꓪ꓿ ꓖꓳ ꓟ ꓑꓶꓸ ꓓꓴ ꓣꓳ ꓢꓯꓸ ꓔꓬ ꓪ ꓟ ꓑꓶꓸ ꓓꓴ ꓬꓲ ꓔꓯ ꓫꓸ ꓟꓳ ꓢꓲ ꓥꓳ ꓬꓲ ꓟꓲꓽ ꓗꓪ ꓥ ꓟꓲ ꓣꓳ ꓢꓯꓼ ꓕꓴ ꓡꓯ꓾ ꓣꓳ ꓐ ꓡ ꓟ ꓔꓯ ꓛꓳ ꓢꓲ ꓥ ꓟꓲ ꓣꓳ ꓢꓯꓼ ꓕꓴ ꓡꓯ꓿ ꓬꓲ ꓧꓪ ꓪꓴ-ꓢ ꓠꓬ ꓬꓲ ꓠꓬ ꓠꓲꓹ ꓟ ꓙꓲ ꓡꓳꓹ ꓬꓰ ꓢꓴ ꓥꓳ꓿ ꓝꓮꓲ ꓟꓽ ꓞꓲ ꓬꓲ ꓫꓱꓸ ꓤ ꓠꓲꓹ ꓕꓱ ꓟ ꓥ ꓟꓲ ꓣꓳ ꓢꓯꓸ ꓔꓬ ꓟ ꓦꓬꓼ ꓠꓬꓲ ꓥ ꓔ ꓑꓳꓸ ꓗꓪ ꓣꓳ ꓐꓰ ꓕꓲ ꓡꓰ ꓐꓰ ꓛꓳ ꓞꓹ ꓟ ꓑꓶꓸ ꓓꓴ ꓮ ꓓꓲ ꓠꓲꓹ ꓘꓪ ꓫꓵ ꓓꓴ ꓙꓳˍ ꓡꓳ꓿ ꓣꓳ ꓕꓱ ꓡꓱ ꓢꓯꓸ ꓔꓬ ꓐ ꓡ ꓟ ꓥꓳ꓿ ꓝꓮꓲ ꓟꓽ ꓞꓲ ꓬꓲ ꓟꓶꓽ ꓗꓪ ꓠꓬ ꓮ ꓡꓲ ꓐꓯ ꓔ ꓥ ꓐꓯ ꓥꓪ ꓠꓬ ꓬꓲ ꓧꓪꓽ ꓠꓴ ꓦꓲ ꓗꓪ ꓔꓲ ꓞꓲ ꓕꓲ ꓑ ꓔꓬ ꓪ ꓥꓳ꓿ ꓮ ꓟꓯ꓿ ꓠꓬꓲꓸ ꓠꓬꓲ ꓣꓳ ꓬꓲ ꓧꓪꓽ ꓪꓴ-ꓢ ꓔꓯ ꓦ ꓡꓱˍ ꓟ ꓮꓽ ꓙꓵ ꓟ ꓗꓪ ꓣꓳ ꓡꓳꓸ ꓠꓬꓲ ꓕꓯ ꓔꓲ ꓞꓲ ꓕꓲ ꓑ ꓣꓳ ꓬꓲ ꓧꓪꓽ ꓪꓴ-ꓢ ꓐꓰ ꓔꓬ ꓪ ꓠꓹ ꓟ ꓣꓳ ꓕꓱ ꓡꓱ ꓥꓳ ꓡꓳꓸ ꓢꓲ ꓦ ꓡꓱ ꓐꓳ ꓢꓲ ꓣꓳ ꓬꓲ ꓧꓪꓽ ꓪꓴ-ꓢ ꓔꓯ ꓦ ꓡꓱ ꓔꓬ ꓟ ꓥꓳ꓿ ꓬꓲ ꓔꓯ ꓦ ꓡꓱ ꓢꓴ ꓥ ꓔ ꓑꓳꓸ ꓔꓯ ꓠꓬ ꓬꓲ ꓫꓱꓸ ꓤ ꓟ ꓬꓲ ꓠꓲꓹ ꓙꓬ ꓟꓬ ꓗꓪ ꓟ ꓕꓱ ꓟ ꓠꓽ ꓬꓲ ꓑꓶꓸ ꓟꓽ ꓞꓷꓹ ꓗꓷ ꓬꓲꓼ ꓤ ꓠꓬꓲ ꓤ ꓐꓴ꓿ ꓣꓳ ꓢꓲ ꓒꓽ ꓬꓰ-ꓢꓴ ꓙꓲ-ꓢꓴ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓬꓲ ꓫꓱꓸ ꓤ ꓠꓲꓹ ꓬꓲ ꓠꓲꓹ ꓙꓬ ꓟꓬ ꓗꓪ ꓟ ꓠꓬ ꓕꓲ ꓘꓶꓸ ꓛꓲ ꓐꓳ ꓞꓹ ꓟ ꓥ ꓡꓳ ꓐꓰ ꓣꓳ ꓕꓲ ꓣꓳ ꓡꓰ ꓕꓲ ꓣꓳ ꓕꓽ ꓟꓲ ꓡꓰ ꓝꓲ꓿ ꓬꓲ ꓫꓱꓸ ꓤ ꓟ ꓐꓰ ꓬꓲ ꓠꓲꓹ ꓙꓬ ꓟꓬ ꓗꓪ ꓟ ꓮ ꓡꓲ ꓘꓶꓻ ꓛꓲ ꓥ ꓡꓳ ꓐꓯ ꓠꓬ ꓒꓵꓽ ꓒ ꓚꓲ ꓒ ꓔꓯ ꓣꓳ ꓓꓵꓽ ꓙ ꓠꓬꓲ ꓮꓸ ꓓꓲꓽ ꓙꓲˍ ꓟ ꓮꓸ ꓓꓲꓽ ꓧꓹ ꓟ ꓳ ꓐꓱ ꓗꓪ ꓔꓬ ꓝꓲˍ ꓡꓳ꓿ ꓖꓳ ꓡꓱ ꓥ ꓟꓲ ꓪꓴ-ꓢ ꓐꓯ ꓘꓶ ꓔꓯ ꓟꓽ ꓠ ꓠꓹ ꓟ ꓑꓶꓸ ꓓꓴ ꓝꓴꓲ ꓠꓯꓸꓼ ꓗꓪ ꓓꓴꓽ ꓡꓰꓳ꓿ ꓖꓳ ꓡꓱ ꓥ ꓟꓲ ꓬꓲ ꓫꓱꓸ ꓤ ꓠꓲꓹ ꓗꓪ ꓐꓰ ꓬꓲ ꓠꓲꓹ ꓙꓽ ꓟꓬ ꓗꓪ ꓟ ꓗꓪ ꓐꓰ ꓬꓲ ꓤ ꓔꓲ ꓔꓯ ꓟꓲ ꓠꓯ ꓗꓪ ꓝꓲ ꓩꓴ ꓡ ꓢꓲ ꓣꓳ ꓔꓯ ꓫꓴꓹ ꓣꓴ ꓗꓷ ꓟ ꓥꓳ꓾ ꓣꓳ ꓔꓯ ꓚꓬꓴ ꓙ ꓗꓷ ꓟ ꓥꓳ꓾ ꓡꓯꓼ ꓐꓳ ꓔꓶꓸ ꓓꓴ ꓗꓪ ꓣꓳ ꓝꓲꓸ ꓮꓽ ꓙꓵ ꓟꓯꓻ ꓙ ꓗꓷ ꓟ ꓥꓳ꓿ ꓫꓵꓻ ꓤ ꓧꓪ ꓤ ꓐꓴ꓿ ꓖꓳ ꓟ ꓑꓶꓸ ꓓꓴ ꓠꓬꓲ ꓠꓬꓲꓸ ꓠꓬꓲ ꓬꓰ-ꓢꓴ ꓙꓲ-ꓢꓴ ꓗꓪ ꓐꓰ ꓣꓳ ꓠꓬ ꓬꓲ ꓧꓪꓽ ꓪꓴ-ꓢ ꓦꓲ ꓗꓪ ꓔꓲ ꓞꓲ ꓔꓲ ꓑ ꓔꓬ ꓙ ꓟꓳˍ ꓟ ꓥꓳ꓾ ꓔꓬ ꓪ ꓠꓹ ꓟ ꓥ ꓪ꓿ ꓖꓳ ꓟ ꓑꓶꓸ ꓓꓴ ꓗꓪ ꓟꓴꓽ ꓖꓪ ꓐꓳ ꓒ ꓡꓰ ꓐꓯˍ ꓟ ꓗꓪ ꓥꓪ ꓠꓬ ꓬꓲ ꓧꓪꓽ ꓠꓴ ꓦꓲ ꓗꓪ ꓔꓲ ꓞꓲ ꓔꓲ ꓑ ꓔꓬ ꓪ ꓥꓳ꓿ ꓚꓵ ꓚꓵ ꓥꓳ ꓫꓬꓹ ꓧꓪ ꓤ ꓐꓴ꓿ ꓣꓳ ꓢꓲ ꓒꓽ ꓬꓰ-ꓢꓴ ꓙꓲ-ꓢꓴ ꓣꓳ ꓔꓯ ꓣꓳ ꓖꓶ ꓡ ꓟ ꓦꓬꓼ ꓠꓬꓲ ꓗꓪ ꓠꓬ ꓬꓲ ꓧꓪꓽ ꓪꓴ-ꓢ ꓦꓲ ꓗꓪ ꓣꓳ ꓠꓬ ꓔꓲ ꓞꓲ ꓔꓲ ꓑ ꓔꓬ ꓪ ꓓꓴ ꓥ ꓪ꓿ ꓖꓳ ꓟ ꓑꓶꓸ ꓓꓴ ꓠꓬꓲꓸ ꓠꓬꓲ ꓣꓳ ꓟꓶꓼ ꓘꓶꓽ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓡꓯꓽ ꓘꓳˍ ꓟ ꓕꓱ ꓟ ꓠꓬ ꓣꓳ ꓠꓲꓹ ꓟ ꓗꓪ ꓚꓲꓸ ꓔ ꓓꓴ ꓕꓱ ꓟ ꓠꓬ ꓬꓲ ꓧꓪꓽ ꓪꓴ-ꓢ ꓠꓬ ꓠꓲꓹ ꓙꓬ ꓟꓬ ꓗꓪ ꓟ ꓐꓰ ꓫꓱꓸ ꓤ ꓟ ꓪꓴ-ꓢ ꓥ ꓟ ꓔꓯ ꓣꓳ ꓕꓽ ꓟꓲ ꓡꓰ ꓝꓲ꓿ ꓬꓲ ꓔꓯ ꓮ ꓕꓯˍ ꓟꓲ ꓫꓸ ꓟꓳ ꓓꓴ ꓬꓰ ꓡꓯ꓾ ꓬꓲ ꓔꓯ ꓮ ꓕꓯˍ ꓟꓲ ꓣꓳ ꓦ ꓡꓱ ꓐꓳ ꓓꓴ ꓬꓰ ꓡꓯ꓾ ꓬꓲ ꓠꓯꓸꓼ ꓗꓪ ꓣꓳ ꓔꓬ ꓕꓶꓻ ꓓꓴ ꓬꓰ ꓡꓯ꓿ ꓕꓲ ꓠꓬꓲ ꓠꓬ ꓬꓲ ꓧꓪꓽ ꓪꓴ-ꓢ ꓦꓲ ꓗꓪ ꓔꓲ ꓞꓲ ꓕꓲ ꓑ ꓔꓬ ꓪ ꓥꓳ ꓐꓰ ꓣꓳ ꓮ ꓡꓲ ꓕꓲ ꓟ ꓥ ꓕꓲ ꓣꓳ ꓥ ꓟꓲ ꓠꓲꓹ ꓟ ꓗꓪ ꓖꓳ ꓡꓱ ꓓꓵꓽ ꓙꓽ ꓔ ꓢꓲ ꓬꓲ ꓔꓯ ꓦ ꓡꓱ ꓐꓳ꓾ ꓬꓲ ꓠꓯꓸꓼ ꓗꓪ ꓣꓳ ꓔꓬ ꓕꓶꓻ ꓡꓰ ꓝꓲ ꓡꓯ꓾ ꓬꓲ ꓔꓯ ꓦ ꓡꓱ ꓐꓳ ꓓꓴ ꓬꓰ ꓡꓯ꓾ ꓬꓲ ꓠꓲꓹ ꓙꓬ ꓟꓬ ꓗꓪ ꓟ ꓐꓰ ꓫꓱꓸ ꓤ ꓟ ꓪꓴ-ꓢ ꓥꓳ ꓐꓰ ꓣꓳ ꓮ ꓡꓲ ꓕꓲ ꓣꓳ ꓥ ꓟꓲ ꓕꓽ ꓟꓲ ꓡꓰ ꓝꓲ ꓐꓰ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓠꓬ ꓕꓱ ꓟꓬ ꓛꓲ ꓥ ꓪ꓿ ꓑ ꓙꓽ ꓢꓴ ꓮꓽ ꓙꓵ ꓟ ꓔꓯ ꓢꓲ ꓗꓪ ꓪꓴ-ꓢ ꓡꓰ ꓮꓽ ꓘꓶꓸ ꓙꓲˍ ꓟ ꓶꓼ ꓥꓳꓽ ꓓꓽ ꓟ ꓙꓱꓽ ꓖꓶ ꓡ ꓝꓲ ꓟꓸ ꓟꓲ ꓐꓱ ꓶ ꓪꓽ ꓘꓴˍ ꓥꓳ꓿ ꓢꓲ ꓒꓽ ꓔꓯ ꓓꓵꓽ ꓙꓽ ꓓꓴ ꓬꓰ ꓡꓯ꓿ ꓕꓲ ꓞꓲꓼ ꓕꓲ ꓑ ꓢꓯꓸ ꓔꓬ ꓟ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓠꓬꓲ ꓛꓳꓽ ꓠꓬꓲ ꓟ ꓟꓶꓽ ꓘꓶꓽ ꓗꓪ ꓥꓪ ꓠꓴꓽ ꓠꓴ ꓐꓯ ꓘꓶꓽ ꓗꓪ ꓐꓰ ꓕꓱ ꓡꓱ ꓙꓻ ꓡꓯꓽ ꓘꓳ ꓟꓶˍ ꓟ ꓬꓲ ꓙꓲ ꓕꓱ ꓡꓱ ꓘꓳ ꓣꓴ ꓟꓶˍ ꓟ ꓑꓶꓸ ꓓꓴ ꓐꓹ ꓐ ꓔꓯ ꓮꓽ ꓘꓶꓸ ꓐꓰ ꓫꓸ ꓟꓳ ꓐꓳ ꓟꓳ꓿ ꓬꓲ ꓧꓪꓽ ꓪꓴ-ꓢ ꓠꓬ ꓫꓱꓸ ꓤ ꓠꓲꓹ ꓐꓰ ꓠꓲꓹ ꓙꓽ ꓟꓬ ꓗꓳꓸ ꓢꓴ ꓪꓴ-ꓢ ꓥ ꓟ ꓖꓳ ꓡꓱ ꓟꓽ ꓓ ꓗꓪ ꓛꓲ ꓕꓲ ꓞꓲꓼ ꓕꓲ ꓑ ꓫꓱꓸ ꓤ ꓠꓵ ꓠꓲꓹ ꓙꓳ ꓢꓴ ꓠꓲꓹ ꓙꓽ ꓟꓬ ꓗꓳꓸ ꓢꓴ ꓪꓴ-ꓢ ꓥ ꓟ ꓔꓯ ꓟꓳꓸ ꓥꓪ ꓠꓴꓽ ꓠꓴ ꓐꓯ ꓘꓶꓽ ꓗꓪ ꓐꓰ ꓕꓱ ꓡꓱ ꓑ ꓙꓽ ꓢꓲ ꓢꓳ ꓟꓶ ꓡꓰˍ ꓟ ꓑꓶꓸ ꓓꓴ ꓐꓹ ꓐ ꓪꓴ-ꓢ ꓮꓽ ꓘꓶꓸ ꓫꓸ ꓟꓳ꓿ ꓥꓪ ꓠꓴꓽ ꓑ ꓙꓽˍ ꓟ ꓠꓴ ꓐꓯ ꓘꓶꓽ ꓮꓽ ꓛꓲ ꓡꓱꓸꓼ ꓥꓪ ꓠꓴꓽ ꓠꓲꓹ ꓟ ꓗꓪ ꓚꓲꓸ ꓔ ꓐ ꓡ ꓠꓹ ꓟ ꓠꓴ ꓢꓲꓽ ꓫꓬ ꓟ ꓗꓪ ꓐꓰ ꓥꓪ ꓠꓯꓸ ꓔꓳꓹ ꓠꓴ ꓖꓶ ꓡꓯ꓿ ꓑ ꓙꓽ ꓢꓴ ꓮ ꓡꓲ ꓕꓲ ꓣꓳ ꓥ ꓟꓲ ꓦ ꓗꓪ ꓪ ꓜꓲ ꓕꓶꓻ ꓡꓰ ꓝꓲ ꓠꓴ ꓔꓯ ꓫꓸ ꓟꓳˍ ꓟ ꓐꓰ ꓠꓴ ꓠꓯꓸꓼ ꓗꓪ ꓔꓬ ꓕꓶꓻ ꓢꓴ ꓒꓬꓱꓼ ꓡ ꓝꓲ꓿ ꓕꓲ ꓣꓳ ꓡꓰ ꓕꓲ ꓣꓳ ꓠꓬ ꓢꓲ ꓒꓽ ꓪꓴ-ꓢ ꓠꓴ ꓥꓪ ꓠꓯꓸ ꓣꓴ ꓖꓶ ꓡ ꓟ ꓔꓯ ꓥꓳ ꓡꓳꓸ ꓗꓴꓸ ꓝꓲ꓿ ꓢ ꓖꓶ ꓕꓲ ꓠꓬꓲ ꓠꓬ ꓚꓵ ꓚꓵ ꓕꓲ ꓞꓲꓼ ꓕꓲ ꓑ ꓬꓲ ꓧꓪꓽ ꓪꓴ-ꓢ ꓦꓲ ꓗꓪ ꓔꓬ ꓪ ꓥꓳ ꓐꓰ ꓐꓯˍ ꓟ ꓔꓯ ꓥꓪ ꓠꓴꓽ ꓮ ꓡꓲ ꓕꓲ ꓣꓳ ꓥ ꓟꓲ ꓦ ꓡꓱ ꓐꓳ ꓢꓲ ꓢꓯꓸ ꓔꓬ ꓐ ꓡ ꓝꓲ꓾ ꓠꓴ ꓔꓯ ꓠꓲꓹ ꓠꓴ ꓐ ꓡ ꓝꓲ꓾ ꓠꓴ ꓠꓲꓹ ꓡꓶꓽ ꓔꓯ ꓥꓪ ꓠꓴꓽ ꓡꓳꓹ ꓬꓰ ꓗꓪ ꓛꓲ ꓛꓳ ꓐ ꓡ ꓝꓲ ꓐꓰ ꓕꓱ ꓕꓲ ꓙꓵꓹ ꓗꓪ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓚꓬꓴ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓸ꓿